ꓠꓲꓹ ꓠꓵˍ ꓟ ꓬꓲꓼ ꓤ ꓠꓬꓲ ꓤ ꓐꓴ꓾ ꓠꓴ ꓪꓽ ꓠꓬ ꓕꓲ ꓠꓬꓲ ꓕꓲ ꓠꓬꓲ ꓪꓽ ꓘꓴˍ ꓡ꓾ ꓪꓽ ꓘꓴˍ ꓕꓯ ꓮ ꓡꓲ ꓓꓵꓽ ꓙꓽ ꓢꓲ ꓘꓴˍ ꓡ꓾ ꓟꓶ ꓠꓲꓹ ꓫꓵˍ ꓟ ꓠꓲꓹ ꓟ ꓡꓰ ꓘꓴˍ ꓡ꓾ ꓟꓽ ꓥ ꓠꓬ ꓞꓽ ꓞꓽ ꓘꓴ ꓓꓳ ꓡꓰ ꓠꓲꓹ ꓫꓵˍ ꓟ ꓠꓲꓹ ꓟ ꓟꓯꓻ ꓢꓲ ꓘꓴˍ ꓡ꓿ ꓕꓱ ꓡꓱ ꓪꓽ ꓘꓴˍ ꓕꓯ ꓠꓽ ꓟꓽ ꓜꓳꓽ ꓟꓽ ꓥ ꓡꓳ꓿ ꓮꓸ ꓫꓵ ꓐꓱ ꓶ ꓘꓴ ꓓꓰꓽˍ ꓥ ꓟꓲ ꓠꓲꓹ ꓟ ꓒꓴ ꓢꓲ ꓔꓱꓹ ꓜꓳꓽ ꓠ ꓔ ꓡꓳ꓿ ꓙꓵꓻ ꓠꓲꓹ ꓒ ꓐꓲ ꓐꓲ ꓪꓽ ꓘꓴ ꓠꓯꓹ ꓟ ꓥ ꓡꓳ꓿ ꓠꓬꓲꓸ ꓠꓬꓲ ꓟ ꓢꓲꓽ ꓫꓸ ꓕꓳ ꓶ ꓥ ꓟ ꓡꓴꓽ ꓘꓹ ꓕꓳ ꓶ 1 ꓕꓱ 20 ꓝꓲꓸ ꓗꓪ ꓐꓰ 25 ꓝꓲꓸ ꓗꓪ ꓞꓲ ꓠꓬ ꓬꓲ-ꓡꓲ-ꓫꓸ ꓑꓶ ꓬꓲ ꓤ ꓖꓴ ꓢ-ꓚꓬ-ꓡꓲ-ꓬ ꓠꓬ ꓔꓱꓹ ꓜꓳꓽˍ ꓟ ꓔꓲ ꓒ ꓕꓲ ꓣꓳ ꓥ ꓡꓳ꓿ ꓬꓲ ꓠꓬ ꓢꓲꓽ ꓫꓬ ꓦꓲ ꓗꓪ ꓙꓰ ꓢꓲ ꓪꓽ ꓘꓴˍ ꓡꓳ꓿ ꓟꓴꓽ ꓗꓪ ꓝꓲ ꓓꓴ ꓕꓲ ꓣꓳ ꓥ ꓟꓲ ꓢ-ꓚꓬ-ꓡꓲ-ꓬ ꓡꓰ ꓔꓱꓹ ꓜꓳꓽˍ ꓟ ꓠꓲꓹ ꓟ ꓡꓰ ꓪꓽ ꓘꓴˍ ꓟ ꓔꓯ ꓓꓽ ꓔꓳꓸ ꓖꓶ ꓠꓹ ꓟ ꓬꓲ ꓟꓲꓽ ꓙꓬ ꓗꓪ ꓛꓲ ꓡ ꓡꓳ꓿ ꓟꓴꓽ ꓗꓪ ꓝꓲ ꓓꓴ ꓡꓰ ꓬꓲ ꓔꓯ ꓠꓴ ꓠꓬ ꓤ ꓕꓲ ꓣꓳ ꓟꓶ ꓡ ꓥꓳ ꓐꓯ ꓕꓯ ꓢ-ꓚꓬ-ꓡꓲ-ꓬ ꓡꓰ ꓥꓪ ꓐꓲ ꓥꓪ ꓤ ꓟꓶ ꓠꓬ ꓬꓲ ꓞꓲꓼ ꓮꓽ ꓘꓶꓸ ꓟꓳꓽ ꓡꓰꓳ꓿ ꓤ ꓶꓻ ꓠꓹ ꓟ ꓠꓬ ꓒꓬꓱꓼ ꓡ ꓟꓽ ꓓꓻꓳ ꓐꓰ ꓒꓳꓹ ꓖꓶˍ ꓡꓳ꓿ ꓢ-ꓚꓬ-ꓡꓲ-ꓬ ꓠꓽ ꓔꓱꓹ ꓜꓳꓽ ꓢꓴ ꓥ ꓟ ꓡꓰ ꓐꓰ ꓬꓲ ꓠꓬ ꓪꓴ-ꓢ ꓔꓯ ꓮ ꓕꓯꓽ ꓟꓲ ꓪꓽ ꓘꓴ ꓔꓲ ꓖꓶ ꓔꓬ ꓡꓳ ꓐꓯ ꓥ ꓟꓲ ꓟꓴꓽ ꓗꓪ ꓝꓲ ꓓꓴ ꓐꓯ ꓖꓶ ꓡ ꓟ ꓔꓯ ꓬꓲ ꓟꓽ ꓙꓵ꓿ ꓖꓳ ꓡꓱ ꓠꓬꓲ ꓢꓲ ꓒꓽ ꓬꓲ ꓝꓲ ꓓꓴ ꓡꓰ ꓬꓲ ꓔꓯ ꓠꓴ ꓤ ꓟꓶ ꓠꓬ ꓤ ꓠꓱ ꓟꓽ ꓦꓵ ꓓꓳ ꓡ ꓕ ꓑꓳꓸ ꓠꓴ ꓠꓬ ꓞꓳ ꓟꓶˍ ꓡꓰ ꓐꓰ ꓫꓸ ꓕꓱ ꓟꓽ ꓐꓲ ꓡ ꓗꓷ ꓡꓰˍ ꓥꓳ ꓐꓰ ꓐꓯ ꓖꓶˍ ꓡꓳ꓿ ꓖꓳ ꓗꓸ ꓠꓯ ꓢ-ꓚꓬ-ꓡꓲ-ꓬ ꓠꓬ ꓫꓸ ꓕꓱ ꓟꓽ ꓐꓲ ꓡ ꓗꓷ ꓡꓰꓳ꓿ ꓕꓱ ꓟ ꓔꓯ ꓡꓳꓸ ꓠꓬꓲ ꓢꓲ ꓠꓬꓲ ꓣꓳꓽ ꓠꓬ ꓪꓴ-ꓢ ꓔꓯ ꓙꓲˍ ꓟ ꓙꓵꓻ ꓠꓲꓹ ꓐꓰ ꓥꓳ ꓡꓳꓸˍ ꓟ ꓠꓬ ꓮꓽ ꓘꓶꓸ ꓣꓳ ꓚꓬꓴˍ ꓡꓳ ꓐꓯ ꓟ ꓔꓯ ꓢꓷ ꓠ ꓔ ꓡꓳ꓿ ꓖꓳ ꓟ ꓑꓶꓸ ꓓꓴ ꓪꓴ-ꓢ ꓔꓯ ꓪꓽ ꓘꓴˍ ꓕꓯ ꓙꓵꓻ ꓠꓲꓹ ꓙꓳ ꓙꓳˍ ꓡꓰ ꓔꓱꓹ ꓜꓳꓽˍ ꓟ ꓠꓲꓹ ꓟ ꓡꓰ ꓪꓽ ꓘꓴ꓿ ꓬꓲ ꓙꓵꓹ ꓞꓲꓽ ꓡ ꓕꓯ ꓪꓴ-ꓢ ꓠꓬ ꓣꓳꓽ ꓔꓯ ꓖꓶ ꓡ ꓥꓳ ꓐꓯ ꓟ ꓔꓯ ꓟꓲ ꓙꓵꓻ ꓢꓲ ꓠꓬꓲ ꓟꓲ-ꓢ-ꓬ ꓢꓲ ꓒꓽ ꓬꓯꓼ ꓡ ꓟ ꓔꓯ ꓥꓳ ꓡꓳꓸ ꓔꓬ ꓓꓴ ꓬꓲꓼ ꓡꓯ꓿